ꓮꓽ ꓚꓵ ꓢꓶ ꓧꓪ ꓧꓪ ꓣꓳ ꓠꓲꓹ ꓜꓳˍ ꓟ ꓡ ꓞꓳ ꓕꓲ ꓣꓳ ꓞꓳ ꓙꓳ ꓢꓴ ꓔꓯ ꓝꓴꓲ ꓗꓽ ꓖꓶ ꓠꓹ ꓟ ꓠꓬ ꓟꓽ ꓢ ꓟꓽ ꓥ ꓡꓳ꓿ ꓖꓳ ꓡꓱ ꓥ ꓟꓲ ꓝꓴꓲ ꓗꓽ ꓖꓶˍ ꓟ ꓐꓯˍ ꓟ ꓠꓬ ꓣꓳ ꓧꓪ ꓗꓴ ꓔꓱꓹ ꓕꓲ ꓒꓳꓹ ꓗꓪ ꓡꓰ ꓟꓽ ꓞꓲ ꓣꓳ ꓦ ꓕꓲ ꓒꓳꓹ ꓗꓪ ꓥ ꓟꓲ ꓙꓲˍ ꓟ ꓚꓱꓹ ꓥ ꓟꓽ ꓥꓳ꓿ ꓞꓳ ꓙꓳ ꓢꓴ ꓔꓯ ꓝꓴꓲ ꓗꓽ ꓖꓶ ꓠꓹ ꓟ ꓢꓲ ꓫꓬ ꓕꓳ ꓶ ꓗꓪ ꓥ ꓟꓲ ꓣꓳ ꓔꓯ ꓕꓱ ꓡꓱ ꓟꓽ ꓓ ꓟꓽ ꓥꓳ꓿ ꓢꓲ ꓫꓬ ꓕꓳ ꓶ ꓞꓲ ꓗꓪ ꓐꓰ ꓢꓰꓼ ꓪꓽ ꓣꓳ ꓓꓴ ꓬꓲ ꓡꓯ ꓕꓲ ꓬꓳ-ꓦ ꓕꓳ ꓶ ꓕꓲ ꓕꓱ ꓗꓴ ꓞꓲ ꓗꓪ ꓣꓳ ꓝꓴꓲ ꓣꓳ ꓣꓷꓠ ꓖ ꓕꓯ ꓠꓽ ꓣꓳ ꓝꓴꓲ ꓬꓲ ꓗꓽ ꓖꓶ ꓢꓲ ꓟꓽ ꓙꓲ ꓫꓬ ꓟ ꓮꓽ ꓚꓵ ꓗꓪ ꓐꓰ ꓢꓲ ꓫꓬ ꓡꓲ ꓞꓲ ꓠꓹ ꓟ ꓪꓴ-ꓢ ꓠꓬ ꓦ ꓡꓱ ꓐꓳˍ ꓟ ꓐꓰ ꓓꓵꓽ ꓢꓴˍ ꓟ ꓥ ꓡꓳ꓿ ꓦꓲ-ꓐꓱ-ꓣꓴ ꓕꓳ ꓶ 8 ꓕꓱ 12 ꓝꓲ ꓗꓪ ꓝꓮꓲ ꓬꓲ ꓪꓽ ꓟꓽ ꓙꓲ ꓟꓽ ꓣꓳ ꓟ ꓥꓪ ꓡꓰ ꓗꓽ ꓖꓶ ꓢꓲ ꓬꓲ ꓪꓽ ꓝꓴꓲ ꓔꓯ ꓥꓪ ꓟꓽ ꓚꓲ ꓔꓺꓳ ꓐꓯˍ ꓡꓳ꓿ ꓣꓳ-ꓟ ꓕꓳ ꓶ 5 ꓕꓱ 8 ꓝꓲ ꓗꓪ ꓣꓳ ꓝꓴꓲ ꓙꓳ ꓢꓴ ꓥ ꓢꓲ ꓕꓯ ꓡꓰ ꓙꓲ-ꓢꓴ ꓣꓳ ꓐꓱ ꓶ ꓫꓵꓻ ꓗꓷ ꓟ ꓗꓪ ꓐꓰ ꓪꓴ-ꓢ ꓣꓳ ꓔꓯ ꓠꓲꓹ ꓠꓴˍ ꓟ ꓟꓳꓸ ꓖꓶ ꓓꓳ ꓡ ꓡꓳ꓿ ꓡꓴꓽ-ꓘꓹ ꓕꓳ ꓶ 23 ꓕꓱ 34 ꓝꓲ ꓗꓪ ꓖꓳ ꓕꓯ ꓬꓰ-ꓢꓴ ꓡꓰ ꓐꓹ ꓐꓽꓳ ꓬꓲ ꓪꓽ ꓮꓸ ꓫꓵ ꓬꓰ ꓔꓬ ꓟ ꓬꓲ ꓪꓽ ꓟꓽ ꓢꓷ ꓬꓲ ꓪꓽ ꓝꓴꓲ ꓗꓽ ꓖꓶ ꓐꓯˍ ꓡꓳ꓿ ꓟ-ꓘꓴ ꓕꓳ ꓶ 11 ꓕꓱ 25 ꓝꓲ ꓗꓪ ꓠꓴ ꓪꓽ ꓪꓽ ꓘꓴˍ ꓕꓯ ꓟꓴꓽ ꓗꓪ ꓗꓪ ꓔꓬ ꓟ ꓠꓴ ꓪꓽ ꓐꓹ ꓐ ꓡꓰ ꓠꓴ ꓪꓽ ꓛꓰꓻ ꓗꓷ ꓟ ꓗꓽ ꓖꓶ ꓡ ꓠꓹ ꓟ ꓢꓴ ꓡꓰ ꓠꓴ ꓪꓽ ꓔꓯ ꓛꓰꓻ ꓡꓰ ꓟ ꓙꓳˍ ꓠꓬ ꓗꓽ ꓖꓶ꓿ ꓟ-ꓕꓲ ꓕꓳ ꓶ 6 ꓕꓱ 12 ꓝꓲ ꓗꓪ ꓥꓪ ꓠꓴ ꓔꓯ ꓛꓰꓻ ꓡ ꓢꓴ ꓔꓯ ꓥꓪ ꓠꓴ ꓗꓽ ꓖꓶˍ ꓟ ꓡꓰ ꓐꓰ ꓠꓴ ꓡꓰ ꓥꓪ ꓠꓴ ꓛꓰꓻ ꓗꓷ ꓟ ꓗꓽ ꓖꓶ ꓡꓯ꓿ ꓠ ꓠꓹ ꓘꓳ ꓣꓴ ꓢ ꓛꓲ ꓕꓯ ꓗꓷ ꓫꓬ ꓟꓳ ꓐꓰ ꓡꓴ ꓬꓰ ꓟ ꓢꓲ ꓫꓬ ꓕꓳ ꓶ ꓝꓲ ꓗꓪ ꓐꓰ ꓦ ꓢꓰ ꓪꓽ ꓣꓳ ꓓꓴ ꓬꓲ ꓡꓯ꓿ ꓮꓽ ꓚꓵ ꓢꓲ ꓧꓪ ꓧꓪ꓿